ꓬꓰ-ꓢꓴ ꓕꓴ ꓢꓴ ꓠꓯꓸ ꓗꓪ ꓠꓲꓹ ꓠꓵ ꓟ ꓬꓲꓼ ꓤ ꓠꓬꓲ ꓤ ꓪꓴꓸ꓾ ꓠꓬꓲꓸ ꓠꓬꓲ ꓗꓪ ꓣꓳ ꓢꓯꓼ ꓪꓽ ꓣꓳ ꓠ ꓔ ꓟ ꓢꓲ ꓫꓸ ꓕꓳ ꓶ ꓝꓲ ꓠꓬ ꓟ-ꓘꓳ ꓕꓳ ꓶ 1 ꓕꓴ 21 ꓝꓲ ꓗꓪ ꓐꓰ 28 ꓝꓲ ꓗꓪ ꓞꓲ ꓥ ꓡꓳ꓿ ꓟ-ꓫꓬ-ꓠꓲ ꓔꓯ ꓗꓽ ꓓꓳ ꓗꓷ ꓟ ꓖꓳ ꓗꓸ ꓠꓯꓸ ꓬꓲ ꓪꓽ ꓠꓬ ꓘꓹ ꓒꓱ ꓠꓴ ꓗꓪ ꓞꓲ ꓬꓰˍ ꓡꓳ꓿ ꓠꓽ ꓦꓬꓼ ꓠꓬꓲ ꓗꓪ ꓬꓰ-ꓢꓴ ꓠꓬ ꓜꓲꓼ ꓦꓲ ꓗꓪ ꓙꓰ ꓢꓲ ꓟꓸ ꓟꓲ ꓟꓸ ꓖꓶˍ ꓡꓳ꓿ ꓬꓲ ꓟꓸ ꓖꓶˍ ꓟ ꓠꓬ ꓙꓵꓽ ꓗ ꓟꓸ ꓒ ꓐꓴ ꓡꓰ ꓟꓸ ꓖꓶˍ ꓟ ꓡꓰ ꓐꓰ ꓟꓽ ꓥ ꓥ꓿ ꓙꓵꓽ ꓪ ꓝꓴ ꓝꓴˍ ꓡꓰ ꓟꓸ ꓖꓶˍ ꓠꓬꓲ ꓬꓲ ꓪꓽ ꓠꓬ ꓓꓵꓽ ꓙꓽ ꓟꓶˍ ꓡꓳ꓿ ꓖꓳ ꓕꓯ ꓥꓶˍ ꓟ ꓦ ꓓꓯꓹ ꓟ ꓡ ꓞꓳ ꓕꓲ ꓣꓳ ꓠꓬ ꓜꓲꓼ ꓦꓲ ꓗꓪ ꓓꓵꓽ ꓡ ꓢꓲ ꓠ-ꓢ-ꓡꓱ ꓢꓴ ꓬꓰ-ꓢꓴ꓾ ꓥꓪ ꓠꓴꓽ ꓠꓬ ꓠꓴ ꓐꓰ ꓮꓸ ꓫꓵ ꓗꓴꓸ ꓝꓲ ꓜꓳꓽˍ ꓡ꓿ ꓠꓴ ꓠꓬ ꓥꓪ ꓠꓴꓽ ꓔꓯ ꓟꓶꓽ ꓡꓰ ꓝꓲˍ ꓐꓰ ꓡꓻˍ ꓟ ꓥ ꓡ꓿ ꓠꓴ ꓮꓽ ꓟ ꓥ ꓟ ꓥꓪ ꓢꓷꓸˍ ꓡꓳ꓿ ꓠꓴ ꓠꓽ ꓪꓴ-ꓢ ꓬꓲ ꓢꓲꓽ ꓫꓬ ꓢꓴ ꓖꓳ ꓕꓲ ꓣꓳ ꓟ ꓥꓳ ꓐꓰ ꓘꓴꓽˍ ꓡꓳ꓿ ꓬꓰ-ꓢꓴ ꓡꓰ ꓬꓲ ꓔꓯ ꓕꓼ ꓢꓲ ꓕꓽ ꓪꓳꓹ꓾ ꓬꓲ ꓗꓪ ꓐꓰ ꓓꓳ ꓡꓯ ꓐꓯ ꓖꓶˍ ꓡꓳ꓿ ꓖꓳ ꓡꓱ ꓠꓬ ꓥꓶˍ ꓟ ꓦ ꓡꓰ ꓡ ꓞꓳ ꓖꓳ ꓟ ꓔꓯ ꓙꓵꓹ ꓓꓳ ꓡꓰ ꓝꓲ ꓢꓲ ꓢꓯꓼ ꓓꓽ ꓟ ꓘꓴꓻ ꓠꓬꓲ ꓐꓰ ꓬꓲ ꓗꓪ ꓐꓰ ꓓꓳ ꓙꓳ꓿ ꓖꓳ ꓕꓯ ꓖꓳ ꓗꓪ ꓔꓬ ꓢꓴ ꓮꓽ ꓙꓵ ꓓꓵꓽ ꓙꓽ ꓟꓶ ꓡꓰ ꓢꓲ ꓕꓱ ꓟ ꓮꓸ ꓫꓵ ꓥ ꓡ꓿ ꓙꓵꓽ ꓪ ꓙꓳˍ ꓟ ꓟꓸ ꓟꓲ ꓫꓵꓼ ꓕꓲ ꓫꓵꓽ ꓥ ꓐꓷ꓿ ꓟ-ꓫꓸ-ꓠꓲ ꓔꓯ ꓟꓲ ꓬꓲ ꓙꓵꓽ ꓪ ꓗꓪ ꓐꓰ ꓕꓵꓼ ꓘꓶꓽ ꓖꓶ ꓗꓷ ꓕꓯ ꓒꓵꓽ ꓞꓳꓹˍ ꓐꓷ ꓐꓰ ꓐꓯ ꓡꓯꓽ ꓘꓴˍ ꓡꓳ꓿ ꓬꓲ ꓓꓴꓽ ꓕꓱ ꓟ ꓠꓬ ꓖ-ꓡꓲ-ꓡꓲ ꓕꓲ ꓟꓵꓽ ꓡꓱꓸ ꓗꓪ ꓞꓹ ꓐꓰ ꓚ ꓒꓬꓱꓼ ꓙꓰˍ ꓡꓳ꓿ ꓠꓲꓹ ꓠꓵ ꓟ ꓬꓲꓼ ꓤ ꓠꓬꓲ ꓤ ꓐꓴ꓾ ꓟꓲ ꓠꓯ ꓕꓱ ꓟ ꓗꓪ ꓞꓳ ꓤ ꓟꓬꓽ ꓠꓬꓲ ꓠꓬ ꓚꓲ ꓛꓬ ꓜꓳꓽ ꓚꓲ ꓛꓬ ꓟꓳꓻ ꓢꓴ ꓓꓳꓹ ꓟꓴ ꓒꓵꓽ ꓢꓴ ꓐꓯ ꓟ ꓔꓯ ꓚꓲ ꓛꓬ ꓠꓯꓸ ꓘꓪ ꓣꓳ ꓢꓴ ꓐꓴ ꓱ ꓢꓴ ꓐꓴ ꓔꓯ ꓙꓵꓽ ꓪ ꓣꓱꓽ ꓢꓲ ꓟꓸ ꓖꓶˍ ꓡꓳ꓿ ꓙꓵꓽ ꓪ ꓕꓱ ꓟ ꓠꓬ ꓥꓪ ꓐꓰ ꓐꓯ ꓟ ꓘꓶꓽ ꓘꓹ ꓠꓲꓹ ꓚꓲ ꓛꓬ ꓡꓰ ꓓꓻˍ ꓟ ꓚꓲ ꓛꓬ ꓜꓳꓽ ꓚꓲ ꓛꓬ ꓮꓽ ꓟꓳꓸ ꓟꓳ ꓟꓳꓻˍ ꓟ ꓕꓱ ꓡꓱ ꓫꓵꓽ ꓗꓪ ꓐꓰ ꓒꓬꓱꓼ ꓡ ꓟ ꓥ ꓡꓳ꓿ ꓕꓱ ꓡꓱ ꓫꓵꓽ ꓙꓵꓽ ꓪ ꓠꓬ ꓚꓲ ꓛꓬ ꓔꓯ ꓡꓰ ꓟꓽ ꓞꓲ ꓠꓱꓸ ꓐꓯꓼ ꓔꓯ ꓟꓲ ꓟꓽ ꓜꓲ ꓟ ꓗꓷ ꓡꓰ ꓝꓲˍ ꓡꓳ꓿ ꓙꓵꓽ ꓗ ꓟꓸ ꓒ ꓐꓴ ꓒ-ꓡꓲ-ꓢꓷ ꓐꓴ ꓥ ꓟꓲ ꓙꓵꓽ ꓪ ꓕꓱ ꓟ ꓔꓯ ꓣꓱꓽ ꓔꓬ ꓟ ꓥ ꓡꓳ꓿ ꓖꓳ ꓡꓱ ꓥ ꓟꓲ ꓬꓰ-ꓢꓴ ꓠꓽ ꓞꓳ ꓤ ꓮꓽ ꓟꓬꓹ ꓜꓲ ꓖꓴ ꓜꓳ ꓠꓹ ꓟ ꓐꓱ ꓶ ꓠꓱꓸ ꓐꓯꓼ ꓢꓴ ꓤꓶꓻ ꓔꓯ ꓛꓲ ꓔꓴ ꓖꓶ ꓠꓹ ꓟ ꓐꓱ ꓶ ꓬꓲ ꓙꓵꓽ ꓪ ꓔꓯ ꓣꓱꓽ ꓗꓷꓳ꓿ ꓞꓳ ꓤ ꓮꓽ ꓟꓬꓹ ꓔꓯ ꓜꓲ ꓖꓴ ꓒꓬꓱꓼ ꓡꓰ ꓝꓲ ꓗꓷꓳ꓿ ꓖꓳ ꓟ ꓑꓶꓸ ꓓꓴ ꓠꓬꓲꓸ ꓠꓬꓲ ꓢꓲꓽ ꓫꓸ ꓕꓳ ꓶ ꓗꓪ ꓟ-ꓫꓸ-ꓠꓲ ꓜꓶꓽ ꓞꓹ ꓢꓴ ꓔꓯ ꓢꓲ ꓒꓽ ꓬꓰ-ꓢꓴ ꓬꓲ ꓙꓵꓽ ꓪ ꓗꓪ ꓐꓰ ꓠꓲꓽ ꓔꓯ ꓗꓹ ꓓꓳ ꓗꓷ ꓗꓷꓳ꓿ ꓡ ꓞꓳ ꓗꓴꓸ ꓕꓲ ꓣꓳ ꓠꓬ ꓟꓽ ꓫꓸ ꓟ ꓠꓲꓽ ꓡꓰ ꓞꓳ ꓞꓹ ꓟ ꓗꓪ ꓐꓰ ꓡꓲ ꓙꓰ ꓟꓶ ꓡꓰꓳ꓿ ꓣꓳ ꓟꓲ ꓠꓯ ꓞꓳ ꓤ ꓮꓽ ꓙꓵ ꓔꓯ ꓥ ꓟꓲ ꓝꓴꓲ ꓠꓯꓸꓼ ꓗꓪ ꓪꓴꓽ ꓓꓻˍ ꓟ ꓝꓴꓲ ꓠꓯꓸꓼ ꓗꓪ ꓞꓳ ꓞꓹ ꓟ ꓔꓯ ꓬꓲ ꓢꓯꓼ ꓟꓬ ꓖꓶ ꓗꓷ ꓢꓲ ꓠꓬꓲ ꓣꓳ ꓟꓲ ꓠꓯ ꓞꓳ ꓤ ꓮꓽ ꓙꓵ ꓔꓯ ꓚꓳ ꓚ ꓗꓷ ꓗꓷ ꓟ ꓥ ꓡꓳ꓿